ꓙꓲ-ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮ ꓪꓰ ꓡꓲ-ꓢꓴ ꓢꓰꓽ ꓔꓯ ꓠ ꓠꓹ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓦꓲ ꓦ ꓟ 19 ꓠꓬꓲ 2025 ꓘꓴ ꓠ ꓠꓬꓲ ꓠꓬꓲ ꓗꓪ ꓣꓳ ꓐꓳ ꓐ ꓙ ꓪ ꓠ ꓟ ꓠꓬ ꓠꓬꓲ ꓠꓬꓲ ꓟ ꓢꓲ ꓫꓬ ꓓꓳ ꓔꓱ ꓕ ꓟ ꓠꓱꓸ ꓐꓰ ꓙꓵꓻ ꓠꓬꓲ ꓐꓰ ꓫꓸ ꓕꓯ ꓟ ꓚꓱ ꓢꓲ ꓙ ꓟꓳ ꓙ ꓚꓱ ꓐꓰ ꓟꓴ ꓗꓪ ꓡꓰ ꓫꓵ ꓔꓱ ꓣꓳ ꓐꓳ ꓠ ꓠꓹ ꓪ ꓓꓴ ꓥꓳ꓿ ꓔ ꓐꓴ ꓠꓬ ꓢꓲ ꓢꓲ ꓡꓲ ꓬ ꓚꓲ ꓚꓲ ꓗꓪ ꓐꓰ ꓠꓬꓲ ꓠꓬꓲ ꓟ ꓢꓲ ꓫꓬ ꓓꓳ ꓝꓲ ꓔꓯ ꓔꓱ ꓕ ꓖꓴ ꓩꓴ ꓡ ꓥꓳ꓿ ꓠ ꓡꓳ ꓢꓴ ꓢꓰꓼ ꓪ ꓣꓳ ꓓꓴ ꓬꓲ ꓡꓯ꓿ ꓢꓲ ꓒ ꓠꓲꓹ ꓗꓪ ꓠꓲꓹ ꓠꓵ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓗꓪ ꓣꓳ ꓦ ꓢꓯꓼ ꓪ ꓣꓴ ꓠ ꓔ ꓟ ꓢꓲ ꓫꓸ ꓕꓳ ꓶ ꓝꓲ ꓠꓬ ꓟ-ꓕꓲ ꓕꓳ ꓶ 19 ꓕꓴ 23 ꓝꓲ ꓗꓪ ꓐꓰ 30 ꓝꓲ ꓗꓪ ꓞꓳ ꓥ ꓡꓳ꓿ ꓬꓰ-ꓢꓴ ꓡꓰ ꓬꓲ ꓕꓳ ꓒꓯꓹ ꓐꓴ ꓔꓯ ꓠꓴ ꓪꓽ ꓔꓯ ꓥꓪ ꓐꓯ ꓖꓶˍ ꓠꓬꓲ ꓞꓳ ꓐꓳ ꓠꓬ ꓟꓴ ꓗꓪꓸ ꓗꓴꓷꓼ ꓗꓪ ꓓꓵꓽ ꓡꓰ ꓫ ꓡꓳ꓿ ꓥꓪ ꓝꓮꓲ ꓠꓴ ꓪꓽ ꓔꓯ ꓐꓯ ꓖꓶˍ ꓠꓬꓲ ꓞꓳ ꓐꓳ ꓕꓲ ꓣꓳ ꓪꓴ-ꓢ ꓗꓴꓷꓼ ꓗꓪ ꓓꓵꓽ ꓡꓰ ꓠꓹ ꓟ ꓠꓬ ꓡꓳ ꓕꓳ ꓕꓲ ꓘꓹ ꓪꓳꓼ ꓠ ꓗ ꓗꓪ ꓗꓴꓸ ꓚ ꓙꓰ ꓠꓹ ꓟ ꓢꓶꓸ ꓟꓽ ꓞꓲ ꓫ ꓡꓳ ꓐꓯ ꓡꓳ꓿ ꓟꓸ ꓟꓲ ꓝꓲ ꓕꓱ ꓟ ꓔꓯ ꓣꓳ ꓡꓳꓸ ꓠꓬ ꓕꓯ ꓚꓵ ꓚꓵ ꓬꓰ-ꓢꓴ ꓠꓬ ꓐꓳ ꓶ ꓜꓳꓽˍ ꓟ ꓔꓯ ꓟꓽ ꓠꓲꓹ ꓒꓴ ꓢꓴ ꓕꓲ ꓣꓳ ꓥ ꓡ꓿ ꓖꓳ ꓟ ꓡꓰ ꓟꓽ ꓞꓲ ꓬꓲ ꓠꓬ ꓐꓳ ꓢꓴ ꓟꓽ ꓥ ꓠꓬ ꓐꓳ ꓠꓲꓹ ꓫꓵ ꓢꓴ ꓐꓴ ꓔꓯ ꓮꓸ ꓫꓵ ꓪꓴꓸ ꓠꓬꓲ ꓕꓱ ꓡꓱ ꓡꓲꓽ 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 ꓜꓳꓽ ꓗ ꓖꓶ ꓔꓬ ꓟ ꓥ ꓡ꓿ ꓬꓰ-ꓢꓴ ꓠꓬ ꓐꓳ ꓶ ꓐꓰ ꓞꓳ ꓐꓳ ꓐꓴ ꓔꓯ ꓬꓲ ꓒꓳꓹ ꓔꓳ ꓔꓬ ꓟ ꓟꓽ ꓠꓲꓹ ꓒꓴ ꓟ ꓠꓽ ꓟꓽ ꓥ ꓐꓯ ꓟ ꓔꓯ ꓣꓳ ꓢꓷꓸˍ ꓡꓳ꓿ ꓬꓲ ꓗꓸ ꓠꓯꓸ ꓞꓳ ꓔꓬ ꓟ ꓬꓲ ꓞꓳ ꓒꓯꓹ ꓐꓴ ꓘꓴ ꓠꓯꓸ ꓗꓪ ꓒꓴ ꓫꓵ ꓙꓳ ꓢꓴ ꓐꓴ ꓥ ꓟꓲ ꓐꓽˍ ꓡꓳ꓿ ꓚꓬꓹ ꓡꓳ꓿ ꓟꓬꓱ ꓓꓳꓽ ꓪꓴꓽˍ ꓟ ꓝꓲꓸ ꓫ ꓢꓴ ꓕꓲ ꓐꓱ ꓥ ꓟꓲ ꓚꓬꓹ ꓟ ꓥ ꓡꓳ꓿ ꓖꓳ ꓟ ꓘꓴ ꓠꓯꓸ ꓗꓪ ꓕꓲ ꓣꓳ ꓠꓬ ꓬꓲ ꓝꓲ ꓓꓴ ꓒꓬꓱꓼ ꓡ ꓗꓷ ꓟ ꓟꓽ ꓥ ꓡ꓿ ꓖꓳ ꓡꓱ ꓠꓬꓲ ꓬꓰ-ꓢꓴ ꓕꓱ ꓡꓱ ꓐꓯ ꓟ ꓠꓬ ꓘꓶꓽ ꓫꓵꓽ ꓡꓱ ꓗꓪ ꓟ ꓢꓷꓸ ꓠꓲꓹ ꓚ ꓝꓲ ꓠꓲꓹ ꓔꓯ ꓝꓮꓲ ꓕꓲ ꓧꓪ ꓐꓯ ꓖꓶ ꓡ ꓔꓬ ꓟ ꓥ ꓡꓳ꓿ ꓥꓳ ꓙꓴ ꓕꓳ ꓶ 28 ꓕꓱ 6 ꓝꓲ ꓗꓪ ꓣꓳ ꓡꓳꓸ ꓠꓬ ꓕꓯ ꓔꓱꓹ ꓠꓲꓹ ꓡꓰ ꓞꓳ ꓙꓳˍ ꓟ ꓞꓳ ꓫꓸ ꓠꓬ ꓖꓳꓼ ꓠꓲꓹ ꓣꓱꓽˍ ꓟ ꓞꓳ ꓐꓳ ꓢꓶꓸ ꓟꓽ ꓞꓲ ꓜꓲꓻˍ ꓡꓳ ꓐꓰ ꓐꓳ ꓔ ꓡꓳ꓿ ꓟꓴꓽ ꓗꓪ ꓕꓳ ꓶ 37 ꓕꓱ 16 ꓝꓲ ꓗꓪ ꓥ ꓟꓲ ꓕꓱ ꓟ ꓐꓰ ꓕꓲ ꓡꓰ ꓐꓳ ꓔ ꓟ ꓙꓳˍ ꓡꓳ꓿ ꓝꓮꓲ ꓠꓬ ꓥꓳ ꓙꓴ ꓕꓳ ꓶ 23 ꓕꓱ 4 ꓝꓲ ꓗꓪ ꓥ ꓟꓲ ꓞꓳ ꓐꓳ ꓐꓳ ꓡ ꓠꓹ ꓟ ꓢꓯꓼ ꓕꓵꓼ ꓪꓳꓽ ꓧꓶ ꓢꓴ ꓕꓽ ꓬꓰ ꓬꓲ ꓠꓽ ꓝꓲ ꓗꓪ ꓠꓽ ꓗꓴˍ ꓟ ꓚ ꓗꓴꓸ ꓠꓲꓹ ꓙꓳ ꓢꓴ ꓬꓰ ꓐꓰ ꓐꓯ ꓔ ꓡꓳ꓿ ꓬꓰ-ꓢꓴ ꓠꓬ ꓐꓳ ꓢꓴ ꓐꓴ ꓠꓬ ꓪꓴ-ꓢ ꓗꓴꓷꓼ ꓗꓪ ꓓꓵꓽ ꓡꓰ ꓪ ꓢꓴ ꓒꓬꓱꓼ ꓡ ꓟꓽ ꓓ ꓠ ꓞꓲ ꓐꓰ ꓔ ꓡꓳ꓿ ꓡꓳ ꓕꓴ ꓐꓯ ꓟ ꓠꓬ ꓩꓴ-ꓡꓲ-ꓫꓲ ꓟꓵꓽ ꓑ-ꓡꓯ-ꓢꓯꓸ ꓟꓵꓽ ꓗꓪ ꓪꓴꓽ ꓓꓲ ꓡꓰ ꓟ ꓙꓳꓽ ꓤ ꓕꓲ ꓙꓰ ꓥ ꓡꓳ ꓐꓰ ꓢꓷꓸ ꓔ ꓡꓳ꓿ ꓝꓮꓲ ꓪꓳꓽ ꓠ ꓗ ꓐꓯ ꓟ ꓠꓬ ꓐꓵ ꓞꓶꓽ ꓟꓶ ꓞꓲ ꓢꓲꓸˍ ꓕꓯ ꓣꓱꓽˍ ꓟ ꓪꓳꓼ ꓬꓲ ꓠ ꓗ ꓔꓯ ꓐꓯ ꓟ ꓡꓰ ꓐꓰ ꓝꓮꓲ ꓕꓲ ꓙꓰ ꓠꓬ ꓦꓬꓼ ꓠꓬꓲ ꓖꓳ ꓟ ꓗꓪ ꓟꓶꓽ ꓘꓶꓽ ꓟꓲ ꓡ ꓕꓯ ꓡꓳ ꓒꓱ ꓗꓪ ꓓꓵꓽ ꓡꓰˍ ꓟ ꓗꓸ ꓘꓶꓽ ꓓꓽ ꓟ ꓚꓱꓸ ꓗꓸ ꓠꓬ ꓡꓳ ꓒꓱ ꓗꓪ ꓓꓵꓽ ꓓꓵꓽ ꓓꓳ ꓓꓳ ꓬꓰ ꓔꓬ ꓟ ꓪꓰ ꓤ ꓐꓴ ꓓꓵꓽ ꓓꓳ ꓠꓹ ꓟ ꓐꓱ ꓶ ꓮꓽ ꓘꓶꓸ ꓣꓳˍ ꓟ ꓗ ꓘꓶꓽ ꓔꓯ ꓔꓯꓹ ꓔ ꓡꓳ ꓐꓰ ꓐꓯ ꓔ ꓡꓳ꓿ ꓡ ꓞꓳ ꓕꓲ ꓣꓳ ꓠꓬ ꓗ ꓘꓶꓽ ꓖꓳ ꓟ ꓗꓪ ꓓꓵꓽ ꓡꓰ ꓠꓹ ꓟ ꓐꓱ ꓶ ꓬꓲ ꓖꓳ ꓓꓴ ꓔꓯ ꓗꓴ ꓢꓲ ꓓꓵꓽ ꓙꓰ ꓪ ꓡꓳ꓿ ꓖꓳ ꓡꓱ ꓥ ꓟꓲ ꓡꓳ ꓕꓴ ꓕꓲ ꓘꓹ ꓓꓵꓽ ꓡꓰ ꓠꓹ ꓟ ꓠꓽ ꓟꓲ ꓛꓬ ꓗꓪ ꓟꓳꓼ ꓢꓲ ꓓꓵꓽ ꓙꓰ ꓪ ꓠ ꓗꓹ ꓟ ꓥ ꓡꓳ꓿ ꓖꓳ ꓡꓱ ꓠꓬꓲ ꓬꓰ-ꓢꓴ ꓠꓬ ꓐꓳ ꓶ ꓜꓳꓽˍ ꓟ ꓐꓰ ꓗꓴꓸ ꓜꓲꓼ ꓜꓳ ꓢꓲ ꓮꓸ ꓫꓵ ꓑꓶꓸ ꓓꓴ ꓕꓱ ꓘꓶꓻ ꓞꓲ ꓜꓳꓽ ꓗ ꓖꓶ ꓔꓬ ꓡ ꓐꓯ ꓟ ꓔꓯ ꓓꓵꓽ ꓙꓽ ꓠꓬꓲ ꓡꓯ꓿ ꓟꓬꓽ ꓠꓬꓲ ꓐꓳ ꓶ ꓠꓬ ꓣꓳ ꓐꓴ ꓔꓯ ꓛꓬꓻ ꓡꓰ ꓥꓳꓽ ꓡꓰˍ ꓟ ꓚꓱꓹ ꓗꓪ ꓧꓳꓽ ꓙꓰˍ ꓟ ꓥ ꓡꓳ꓿ ꓒꓴ ꓫꓵ ꓜꓳꓽˍ ꓕꓯ ꓪꓴ-ꓢ ꓔꓯ ꓟꓽ ꓓꓵꓽ ꓙꓽ ꓟꓶ ꓟꓶ ꓐꓰ ꓚꓲ ꓛꓬ ꓖꓳ ꓓꓱ ꓔꓯ ꓡꓰ ꓚꓲ ꓛꓬ ꓦ ꓡꓱˍ ꓟ ꓚꓱꓹ ꓗꓪ ꓧꓳꓽ ꓙꓰˍ ꓡꓳ꓿ ꓟꓳꓸ ꓖꓶ ꓓꓴ ꓕꓳ ꓶ 3 ꓕꓱ 17 ꓞꓲ ꓗꓪ ꓠꓴ ꓠꓬ ꓥꓪ ꓠꓽ ꓒꓵꓽ ꓮꓽ ꓟꓬꓹ ꓧꓪ ꓟꓶ ꓡꓰ ꓢꓲ ꓞꓳ ꓐꓳ ꓒꓬꓱꓼ ꓡ ꓠꓬꓲ ꓣꓱꓽ ꓟꓽ ꓡꓳꓽ ꓟ ꓕꓲ ꓫꓵꓽ ꓟꓲ ꓟꓽ ꓜꓳ ꓐꓯˍ ꓟꓲ ꓠꓴ ꓠꓽ ꓫꓸ ꓙꓵˍ ꓟ ꓐꓰ ꓫꓱꓽ ꓤ ꓠꓯꓹ ꓟ ꓐꓰ ꓫꓸ ꓟ ꓐꓰ ꓟꓬ ꓔꓶꓸˍ ꓟ ꓐꓰ ꓙꓽ ꓡꓯꓽ ꓟꓴ ꓗꓹ ꓟ ꓠꓴ ꓟꓽ ꓢꓷꓸ ꓐꓰ ꓐꓯ ꓔ ꓡꓳ꓿ ꓝꓮꓲ ꓐꓳ ꓶ ꓠꓬ ꓣꓳ ꓐꓴ ꓔꓯ ꓠꓻ ꓡꓰ ꓝꓲˍ ꓟ ꓠꓲꓹ ꓡꓶꓽ ꓐꓰ ꓦꓯꓸ ꓠꓲꓹ ꓙꓵꓽˍ ꓟ ꓚꓱꓹ ꓗꓪ ꓧꓳꓽ ꓙꓰˍ ꓡꓳ ꓐꓰ 1 ꓕꓲ-ꓟꓳ-ꓕꓲ-ꓪꓴ ꓕꓳ ꓶ 6 ꓕꓱ 9 ꓝꓲꓸ ꓗꓪ ꓐꓰ 10 ꓝꓲꓸ ꓗꓪ ꓐꓳ ꓔ ꓡꓳ꓿ ꓢꓲꓽ ꓫꓬ ꓕꓳ ꓶ ꓠꓬ ꓣꓳ ꓔꓯ ꓪꓽ ꓠꓬꓲˍ ꓟ ꓚꓱꓼ ꓘꓶꓽ ꓕꓲ ꓟꓽ ꓗꓷ ꓔ ꓡꓳ꓿ ꓣꓳ ꓫꓸ ꓔ ꓟ ꓠꓬ ꓒꓲꓼ ꓡꓰ ꓟꓶꓽ ꓡꓰ ꓢꓲ ꓣꓳ ꓢꓴ ꓔꓯ ꓗꓷ ꓔ ꓟ ꓔꓯ ꓠꓬ ꓣꓳ ꓫꓸ ꓟꓶˍ ꓥꓳ꓿ ꓢꓴ ꓔꓯ ꓐꓱ ꓖꓶˍ ꓟ ꓠꓬ ꓮꓽ ꓟꓶ ꓟꓲ ꓠꓯ ꓗꓪ ꓔꓬ ꓟ ꓕꓲ ꓤꓶꓻ ꓗꓪ ꓟꓲ ꓡ ꓠꓹ ꓟ ꓕꓲ ꓤꓶꓻ ꓗꓪ ꓟꓲ ꓱ ꓖꓴ ꓟꓽ ꓓ ꓠ ꓞꓲ ꓮꓽ ꓟꓬꓹ ꓟꓶ ꓡ ꓥꓳ ꓐꓰ ꓥꓳ ꓙꓴ ꓕꓳ ꓶ 3 ꓕꓱ 9 ꓝꓲ ꓗꓪ ꓐꓰ 10 ꓝꓲ ꓗꓪ ꓞꓳ ꓐꓰ ꓡꓴꓽ ꓘꓹ ꓕꓳ ꓶ 6 ꓕꓱ 38 ꓝꓲ ꓗꓪ ꓐꓯ ꓔ ꓟ ꓥ ꓡꓳ꓿ ꓬꓰ-ꓢꓴ ꓠꓬ ꓣꓳ ꓔꓯ ꓒꓴ ꓗꓪ ꓐꓰ ꓪꓴꓻ ꓟꓶ ꓟꓽ ꓓ ꓟ ꓞꓳ ꓘꓴꓽˍ ꓟꓲ ꓘꓴ ꓔꓯ ꓙꓰ ꓟꓽ ꓠ ꓟ ꓒꓵꓽ ꓶ ꓣꓳ ꓔꓯ ꓗꓷ ꓔ ꓡꓳ꓿ ꓣꓳ ꓒꓵꓽ ꓶ ꓓꓻˍ ꓟ ꓗꓪ ꓣꓳ ꓠꓲꓹ ꓟ ꓠꓬ ꓖꓳ ꓗꓪ ꓓꓻˍ ꓡꓳ ꓐꓰ ꓬꓰ-ꓢꓴ ꓐꓯ ꓔ ꓟ ꓡꓰ ꓐꓰ ꓣꓳ ꓠꓲꓹ ꓟ ꓥꓳ ꓓꓻ ꓖꓴ ꓗꓪ ꓠꓬ ꓣꓳ ꓐꓱ ꓶ ꓮꓸ ꓓꓲ ꓒꓵꓽˍ ꓟ ꓒꓵꓽ ꓶ ꓓꓻˍ ꓡꓳ ꓐꓯ ꓟ ꓥ ꓡꓳ꓿ ꓖꓳ ꓡꓱ ꓠꓬꓲ ꓣꓳ ꓠꓬ ꓣꓳ ꓠꓲꓹ ꓟ ꓔꓯ ꓣꓳ ꓫꓸ ꓒꓵꓽ ꓔ ꓢꓲ ꓠꓬꓲ ꓪꓴ-ꓢ ꓐꓰ ꓕꓲ ꓞꓲꓼ ꓕꓲ ꓑ ꓟ ꓬꓲ ꓗꓴꓷꓼ ꓗꓪ ꓣꓳ ꓒꓵꓽ ꓶ ꓔꓯ ꓟꓽ ꓗꓷ ꓔ ꓕꓯ ꓠꓽ ꓣꓳ ꓔꓯ ꓜꓪ ꓟ ꓐꓳ ꓶ ꓣꓳ ꓒꓵꓽ ꓶ ꓠꓬ ꓣꓳ ꓔꓯ ꓟꓲ ꓠꓯ ꓕꓱ ꓟ ꓗꓪ ꓡꓰ ꓞꓳ ꓞꓹ ꓞꓹ ꓥꓳ꓿ ꓖꓳ ꓡꓱ ꓠꓬꓲ ꓣꓳ ꓠꓬ ꓣꓳ ꓒꓵꓽ ꓶ ꓔꓯ ꓮ ꓡꓲ ꓗꓪ ꓗꓷ ꓔ ꓡ꓾ ꓣꓳ ꓠꓲꓹ ꓟ ꓥꓳ ꓔ ꓖꓴ ꓠꓬ ꓮ ꓡꓲ ꓗꓪ ꓥ ꓡ꓿ ꓣꓳ ꓒꓵꓽ ꓶ ꓔꓯ ꓟꓲ ꓠꓯ ꓗꓪ ꓜꓪ ꓟ ꓐꓳ ꓶ ꓠꓯꓸ ꓗꓪ ꓗꓷ ꓔ ꓡ꓾ ꓟꓽ ꓥ ꓠꓬ ꓪꓴ-ꓢ ꓐꓰ ꓬꓲ ꓗꓴꓷꓼ ꓗꓪ ꓗꓷ ꓔ ꓡ ꓐꓯ ꓟ ꓔꓯ ꓠꓬꓲꓸ ꓠꓬꓲ ꓗꓪ ꓓꓴꓽ ꓙ ꓠꓬꓲ ꓓꓴ ꓬꓰ ꓡꓯ꓿ ꓟꓲ ꓠꓯ ꓗꓹ ꓛꓲ ꓓꓴ ꓔꓯ ꓥꓪ ꓟꓽ ꓠꓲꓹ ꓥꓳ ꓔꓬ ꓙꓳ ꓢꓲ ꓒ ꓬꓰ-ꓢꓴ ꓥꓪ ꓔꓯ ꓘꓴ ꓔꓬ ꓠꓬꓲ ꓕꓲ ꓞꓲ ꓡꓱ ꓬꓲ ꓔꓯ ꓡꓲ ꓛꓪ ꓥꓳ꓿ ꓥꓪ ꓢꓲ ꓡꓯ ꓙꓳ ꓥꓳ꓿ ꓬꓲ ꓐꓱ ꓶ ꓟꓲ ꓬꓲ ꓕꓱ ꓕꓲ ꓐ ꓗꓪ ꓠꓬ ꓕꓲ ꓐ ꓙꓳ ꓢꓲ ꓛꓳ ꓔ ꓡꓰ ꓐꓰ ꓟ ꓖꓶ ꓡ ꓟ ꓠꓱꓸ ꓐꓰ ꓙꓲ ꓠꓬꓲ ꓐꓰ ꓫꓬ ꓕꓱ ꓟ ꓙꓲ ꓓꓰ ꓠꓻ ꓡꓳ ꓘꓳ ꓣꓴ ꓓꓴ ꓬꓲ ꓡꓯ꓿ ꓬꓲꓼ ꓤ ꓠꓬꓲ ꓤ ꓐꓴ ꓕꓱ ꓕꓲ ꓠꓽ ꓠꓱꓸ ꓐꓯꓼ ꓙꓱ ꓠꓱꓸ ꓐꓰ ꓢ ꓪ ꓕꓱ ꓗꓪ ꓠꓬ ꓕꓲ ꓒ ꓪ ꓔꓲ ꓙꓳ 23 ꓙꓳ 23 ꓡꓰ ꓧꓳꓽ ꓪꓴꓸ ꓟꓳ ꓢꓲ ꓠꓬꓲ ꓐꓳ ꓦꓯꓹ ꓟ ꓠꓳ ꓢꓴ ꓮ ꓔ ꓔꓲ ꓐꓯ ꓟ ꓕꓳ ꓶ ꓗꓪ ꓙꓳ ꓟ ꓔꓯ ꓐꓯ ꓟꓴ ꓖꓶ ꓠꓲꓹ ꓫꓵˍ ꓡꓳ꓿ ꓖꓳ ꓗꓪ ꓠꓱꓸ ꓐꓯꓼ ꓙꓱ ꓠꓱꓸ ꓐꓰ ꓢ ꓪ ꓕꓱ ꓗꓪ ꓠꓬ ꓮꓸ ꓫꓵ ꓑꓶꓸ ꓓꓴ ꓘꓴ ꓜꓲ ꓞꓳ ꓪꓴꓸ ꓔꓴ ꓢꓲ ꓠꓬꓲ ꓖꓪ ꓙꓱˍ ꓡ ꓮꓸ ꓫꓵ ꓑꓶꓸ ꓓꓴ ꓥ ꓡ ꓐꓯ ꓟ ꓬꓲ ꓚꓱꓹ ꓐꓯ ꓟꓴ ꓖꓶ ꓔ ꓡꓳ꓿ ꓖꓳ ꓗꓪ ꓐꓳ ꓔ ꓟ ꓬꓲ ꓪꓴꓸ ꓕꓲ ꓟꓽ ꓟ ꓠꓬ ꓞꓳ ꓤ ꓮꓽ ꓙꓵ ꓠꓬ ꓦꓲ ꓘꓳꓼ ꓕꓲ ꓟ ꓠꓯꓸ ꓘꓳꓼ ꓗꓪ ꓐꓰ ꓓꓳ ꓡ ꓡꓳ ꓐꓯ ꓟ ꓬꓲ ꓡꓲ ꓐꓯ ꓔ ꓡꓳ꓿ ꓮ ꓡꓲ ꓫꓵ ꓞꓳ ꓤ ꓥ ꓟꓲ ꓬꓲ ꓚꓰ ꓖꓼ ꓠꓬ ꓒ ꓪꓴꓸ ꓚꓰꓼ ꓟ ꓚꓱꓹ ꓗꓪ ꓞꓲ ꓬꓰ ꓡꓳ꓿ ꓮꓽ ꓙꓵ ꓢꓴ ꓠꓬ ꓕꓲ ꓦꓲ ꓘꓳꓼ ꓠꓯꓸ ꓘꓳꓼ ꓗꓪ ꓡꓰ ꓐꓶ ꓓꓳ ꓡ ꓟ ꓘꓶꓽ ꓓꓳ ꓡ ꓟ ꓞꓳ ꓤ ꓥ ꓡꓳ꓿ ꓠꓴ ꓮ ꓡꓲ ꓫꓵ ꓦ ꓡꓱ ꓚꓱꓹ ꓗꓪ ꓦ ꓡꓱ ꓔꓬ ꓥ ꓟꓲ ꓮ ꓡꓲ ꓫꓵ ꓞꓳ ꓫꓵ ꓮ ꓡꓲ ꓫꓵ ꓡꓲ ꓒꓰ ꓘꓳꓼ ꓠꓯꓸ ꓘꓳꓼ ꓗꓪ ꓠꓴ ꓦꓰꓼ ꓞꓹ ꓔꓬ ꓥ ꓟꓲ ꓠꓴ ꓬꓲ ꓚꓰ ꓠꓬ ꓞꓳ ꓤ ꓕꓲ ꓣꓳ ꓥ ꓡꓳ꓿ ꓬꓲ ꓟꓶꓽ ꓗꓪ ꓠꓬ ꓪꓴ-ꓢ ꓗꓪ ꓡꓳ ꓬꓰ ꓟ ꓞꓳ ꓤ ꓕꓲ ꓣꓳ ꓥ ꓡꓳ꓿ ꓞꓳ ꓤ ꓥ ꓡꓳ ꓐꓯ ꓟ ꓐꓯ ꓔ ꓡꓳ꓿ ꓝꓮꓲ ꓠꓬꓲꓽ ꓫꓵ ꓕꓲ ꓫꓵ ꓟ ꓠꓬ ꓠꓱꓸ ꓒꓯꓼ ꓦ ꓡꓱ ꓚꓱꓹ ꓔꓯ ꓥ ꓟꓲ ꓒꓵꓽ ꓗꓴꓸ ꓠꓹ ꓟ ꓬꓲ ꓠꓱ ꓗꓴꓸ ꓠꓹ ꓟ ꓚꓱꓹ ꓟꓸ ꓖꓶ ꓔ ꓡꓳ꓿ ꓔꓯ ꓥꓳꓽ ꓐꓯ ꓠꓬ ꓦꓲ-ꓓꓴ-ꓬꓲ-ꓜꓲ ꓐꓯ ꓗꓪ ꓚꓱꓹ ꓗꓪ ꓠꓬ ꓜꓲꓻ ꓫꓵꓽ ꓙꓳ ꓡꓳ꓿ ꓬꓲ ꓪꓽ ꓠꓬ ꓓꓵꓽ ꓙꓽ ꓚꓱꓹ ꓩꓲ-ꓡꓳ-ꓢꓳ-ꓩꓲ ꓐꓯ ꓟ ꓮꓽ ꓘꓶꓸ ꓣꓱꓽ ꓞꓹ ꓫꓵꓽ ꓮꓽ ꓘꓶꓸ ꓓꓻ ꓫꓵꓽ ꓮꓸ ꓫꓵ ꓔꓯ ꓥ ꓟꓲ ꓕꓱ ꓡꓱ ꓐꓰ ꓠ ꓠꓬꓲ ꓘꓶꓽ ꓗꓪ ꓐꓰ ꓠ ꓠꓬꓲ ꓔꓬ ꓫꓵꓽ ꓕꓲ ꓫꓵꓽ ꓥ ꓡꓳ꓿ ꓬꓲ ꓪꓽ ꓥ ꓟꓲ ꓮꓽ-ꓢꓲ-ꓢꓲ-ꓔꓲ-ꓢꓲ-ꓜꓲ ꓐꓰ ꓐꓯ ꓟ ꓜꓲꓻ ꓟ ꓔꓯ ꓬꓰ ꓟꓽ ꓟꓽ ꓜꓲꓻ ꓟ ꓔꓯ ꓡꓳ ꓒꓰ ꓗꓷ ꓟ ꓚꓱꓹ ꓙꓳ ꓡꓳ꓿ ꓝꓮꓲ ꓐꓳ-ꓓ ꓡꓲꓽ ꓚꓱꓹ ꓗꓪ ꓣꓳ ꓡꓳꓸ ꓠꓬꓲ ꓥ ꓟꓲ ꓟꓲ ꓕꓱ ꓟ ꓗꓪ ꓠꓬ ꓮꓸ ꓫꓵ ꓥ ꓟꓲ ꓕꓲ ꓑꓹ ꓤ ꓥ ꓕꓶꓻ ꓞꓹ ꓫꓵꓽ ꓟꓽ ꓙꓳ꓿ ꓮ ꓔꓯ ꓥ ꓟꓲ ꓮꓸ ꓫꓵ ꓥ ꓟꓲ ꓬꓲ ꓙꓲ ꓐꓰ ꓕꓲ ꓡꓰ ꓖꓳ ꓡꓱ ꓔꓬ ꓥ꓿ ꓖꓳ ꓡꓱ ꓠꓬꓲ ꓫꓱꓸ ꓤ ꓠꓲꓹ ꓔꓯ ꓧꓪ ꓕꓱ ꓟ ꓗꓪ ꓐꓰ ꓓꓳ ꓙꓰ ꓠꓹ ꓐꓱ ꓮ ꓕꓯ ꓥ ꓟꓲ ꓠꓱ ꓠꓲꓹ ꓙꓳ ꓐꓰ ꓟꓸ ꓖꓶ ꓫꓵꓽ ꓙꓳ ꓡꓳ꓿ ꓬꓲ-ꓢꓷ-ꓡꓰ ꓦ ꓡꓱ ꓚꓱꓹ ꓗꓪ ꓥ ꓟꓲ ꓪꓴ-ꓢ ꓕꓲ ꓣꓳ ꓡꓰ ꓙꓳ ꓡꓳ ꓐꓰ ꓐꓯ ꓟ ꓔꓯ ꓬꓲ ꓪꓽ ꓙꓲ ꓟ ꓡꓰ ꓟꓽ ꓞꓲ ꓬꓲ ꓪꓽ ꓥ ꓟꓲ ꓙ ꓝꓲꓸ ꓧꓪꓽ ꓝꓲꓸ ꓟ ꓪꓽ ꓘꓴ ꓟ ꓝꓮꓲ ꓕꓱ ꓡꓱ ꓐꓰ ꓒꓴ ꓫꓵꓻ ꓤ ꓡꓴꓹ ꓖꓶ ꓟ ꓚꓱꓹ ꓙꓳ ꓡꓳ꓿ ꓢꓲ ꓒꓽ ꓬꓰ-ꓢꓴ ꓔꓯ ꓥ ꓟꓲ ꓟꓷꓽ ꓠꓷꓹ ꓝꓸ ꓒ ꓕꓲ ꓣꓳ ꓡꓰ ꓐꓰ ꓘꓳ ꓣ ꓡꓳ꓿ ꓕꓱ ꓟ ꓡꓰ ꓐꓰ ꓙꓴ-ꓓꓰ-ꓜꓲ ꓐꓯ ꓗꓪ ꓙꓴ-ꓓ ꓦ ꓡꓱ ꓚꓱꓹ ꓗꓪ ꓥ ꓟꓲ ꓣꓳ ꓠꓬ ꓢꓲꓽ ꓫꓬ ꓕꓳ ꓶ ꓬꓲ ꓚꓰ ꓕꓲ ꓟ ꓕꓱ ꓡꓱ ꓐꓰ ꓣꓱꓽ ꓔꓬ ꓟ ꓥ ꓡꓳ꓿ ꓖꓳ ꓡꓱ ꓠꓬꓲ ꓮ ꓡꓲ ꓫꓵꓽ ꓦ ꓡꓱ ꓚꓱꓹ ꓮ ꓡꓲ ꓫꓵꓽ ꓦ ꓡꓱ ꓙꓱꓽ ꓗꓪ ꓥ ꓟꓲ ꓬꓲ ꓪꓽ ꓠꓯꓸ ꓘꓴꓽ ꓗꓪ ꓜꓲꓻ ꓟ ꓙꓳ ꓡꓳ꓿ ꓖꓳ ꓟ ꓔꓯ ꓒꓵꓽ ꓗ ꓚꓰ ꓐꓯ ꓢꓲ ꓠꓬꓲ ꓕꓳ ꓶ ꓖꓳ ꓟ ꓘꓴꓽ ꓗꓪ ꓐꓳ ꓔ ꓟ ꓥ ꓡꓳ꓿ ꓝꓮꓲ ꓕꓲ ꓫꓵꓽ ꓟ ꓠꓬ ꓕꓱ ꓡꓱ ꓐꓰ ꓦ ꓡꓱ ꓚꓱꓹ ꓘꓶꓽ ꓢꓲ ꓠꓬꓲ ꓢ ꓪ ꓕꓱ ꓟ ꓠꓬ ꓪꓴ-ꓢ ꓠꓲꓹ ꓡꓶꓽ ꓟꓽ ꓥ ꓐꓰ ꓐꓯ ꓔ ꓡꓳ꓿ ꓮꓸ ꓫꓵ ꓑꓶꓸ ꓓꓴ ꓥ ꓡ ꓝꓲꓸ ꓛꓬ ꓦ ꓡꓱ ꓚꓱꓹ ꓡꓱ ꓪꓳꓼ ꓢꓲ ꓠꓬꓲ ꓠꓲꓸ ꓪꓽ ꓦ ꓡꓱ ꓚꓱꓹ ꓔꓯ ꓤꓲꓻ ꓟ ꓥꓶ ꓟ ꓐꓯ ꓟ ꓠꓬ ꓪꓴ-ꓢ ꓠꓲꓹ ꓡꓶꓽ ꓟꓽ ꓥ ꓐꓰ ꓣꓳ ꓔꓯ ꓐꓯ ꓟꓴ ꓖꓶ ꓡ ꓔꓬ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓤ ꓠꓱ ꓮꓽ ꓙꓵ ꓠꓬ ꓮꓽ ꓙꓵ ꓔꓯ ꓠꓲꓹ ꓠꓵ ꓗꓹ ꓡꓳ꓿ ꓥ ꓡꓳ꓿ ꓣꓳ ꓠꓬ ꓚꓲ ꓛꓬ ꓪꓴ-ꓢ ꓚꓱꓹ ꓚꓲ ꓛꓬ ꓙꓱꓽ ꓗ ꓔꓯ ꓠꓬ ꓠꓱꓸ ꓐꓯꓼ ꓐꓰ ꓕꓲ ꓡꓰ ꓥꓳ ꓐꓰ ꓟꓽ ꓐꓯ꓿ ꓖꓳ ꓡꓱ ꓐꓯ ꓥ ꓟꓲ ꓬꓲ ꓪꓽ ꓘꓴꓽ ꓠꓯꓸꓼ ꓗꓪ ꓓꓵꓽˍ ꓟ ꓒꓵꓽ ꓗ ꓙꓳˍ ꓟ ꓜꓲꓻˍ ꓟ ꓔꓯ ꓣꓳ ꓒꓵꓽ ꓗ ꓬꓰ ꓗꓴꓸ ꓠꓹ ꓟ ꓣꓳ ꓔꓯ ꓘꓳ ꓓꓵꓽ ꓞꓳ ꓗꓪ ꓐꓰ ꓟꓸ ꓖꓶ ꓡ ꓔꓬ ꓟ ꓥ ꓡꓳ꓿ ꓮꓽ ꓙꓵ ꓢꓴ ꓢ ꓟꓳ ꓪ꓿ ꓕꓱ ꓕꓲ ꓐꓽ ꓗꓪ ꓠꓬ ꓐꓹ ꓒ ꓐꓲ ꓔ ꓥꓪ ꓬꓰ ꓢꓲ ꓡꓰ ꓐꓰ ꓟꓸ ꓖꓶ ꓡ ꓟ ꓢꓲ ꓙ ꓟꓳ ꓙ ꓚꓱꓹ ꓔꓯ ꓠꓻ ꓡꓳ ꓓꓴ ꓬꓰ ꓡꓯ꓿ RVA ꓡꓰ ꓢꓴ ꓢꓯꓼ ꓠ ꓠꓹ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓝꓮꓲ ꓕꓲ ꓧꓶꓸ ꓥꓪ ꓢꓷꓸ ꓙ ꓟꓳ ꓙ ꓠꓲꓹ ꓫꓬꓹ ꓓꓴ ꓚꓱꓹ ꓕꓲ ꓟ ꓠꓬ ꓠꓬꓲꓸ ꓠꓬꓲ ꓣꓳ ꓐꓳ ꓕꓲ ꓠꓬꓲ ꓡꓰ ꓕꓲ ꓠꓬꓲ ꓗꓪ ꓜꓽ ꓠꓬꓲˍ ꓟ ꓓꓳ ꓠꓬꓲˍ ꓟ ꓜꓽ ꓫꓵꓽ ꓓꓳ ꓫꓵꓽ ꓚꓱꓹ ꓔꓯ ꓟꓳꓸ ꓢꓷꓸ ꓙ ꓟꓳ ꓙ ꓠꓲꓹ ꓫꓬꓹ ꓥꓳ꓿ ꓠꓬꓲꓸ ꓠꓬꓲ ꓟ ꓜꓶꓻ ꓦꓬꓼ ꓠꓬꓲ ꓗꓪ ꓜꓽ ꓫꓵꓽ ꓓꓳ ꓫꓵꓽ ꓥ ꓟꓲ ꓧꓶꓸ ꓕꓯ ꓜꓶꓻ ꓟ ꓡꓰ ꓟꓽ ꓪꓽ ꓟꓽ ꓫꓱꓹ ꓮꓽ ꓟꓬꓹ ꓒꓳꓽ ꓡꓶꓸ ꓔ ꓟ ꓙꓳˍ ꓡꓳ꓿ ꓮꓸ ꓫꓵ ꓪꓴꓸ ꓠꓬꓲ ꓕꓱ ꓡꓰ ꓒꓳꓽ ꓡꓶꓸ ꓬꓰ ꓥ ꓐꓯ ꓠꓬ ꓕꓲ ꓠꓬ ꓶꓻ ꓡꓯꓼ ꓚꓱꓹ ꓗꓪ ꓖꓼ ꓢꓲ ꓞꓽ ꓞꓽ ꓶꓻ ꓡꓯꓼ ꓒꓴ ꓑ ꓪ ꓠꓹ ꓟ ꓐꓱ ꓶ ꓙꓽ ꓖꓶ ꓢꓷꓸ ꓬꓰˍ ꓟ ꓕꓲ ꓫꓵꓽ꓿ ꓝꓮꓲ ꓕꓲ ꓫꓵꓽ ꓠꓬ ꓟꓲ ꓠꓯ ꓡ ꓞꓳ ꓟꓬꓽ ꓡ ꓟ ꓪꓴꓸ ꓠꓬꓲ ꓧꓶꓸ ꓕꓯ ꓔꓶꓸˍ ꓟ ꓡꓰ ꓔꓶ ꓫꓵꓽ ꓔꓶ ꓙꓲꓽ ꓔꓯ ꓔꓶꓸˍ ꓕꓯ ꓜꓽ ꓟꓽ ꓡꓳꓼ ꓬꓰˍ ꓟ ꓪꓴꓸ ꓠꓬꓲ ꓜꓽ ꓫꓵꓽ ꓓꓳ ꓫꓵꓽ ꓔꓶ ꓫꓵꓽ ꓔꓶ ꓙꓲꓽ ꓫꓳ ꓫꓵꓽ ꓫꓳ ꓙꓲꓽ ꓥ ꓔ ꓑꓳꓸ ꓔꓯ ꓬꓲ ꓜꓶꓻ ꓒꓳꓹ ꓢꓷꓸ ꓝꓮꓲ ꓕꓲ ꓧꓶꓸ ꓫꓳꓺˍ ꓟ ꓔꓶꓸˍ ꓟ ꓖꓳ ꓡꓱ ꓔꓶ ꓕꓯ ꓢꓲ ꓶꓻ ꓡꓯꓼ ꓚꓱꓹ ꓗꓪ ꓥ ꓟꓲ ꓜꓽ ꓢꓴ ꓐꓴ ꓐꓱ ꓶ ꓥ ꓟꓲ ꓞꓽ ꓞꓽ ꓪ ꓓꓻˍ ꓟ ꓪꓴꓸ ꓠꓬꓲ ꓜꓽ ꓫꓵꓽ ꓓꓳ ꓫꓵꓽ ꓔꓯ ꓬꓲ ꓜꓶꓻ ꓒꓳꓹ ꓢꓷꓸ ꓫꓬꓹ ꓔ ꓟ ꓥ ꓡꓳ꓿ ꓖꓳ ꓡꓱ ꓥ ꓠꓬ ꓠꓬꓲꓸ ꓠꓬꓲ ꓣꓳ ꓙꓽ ꓟꓶ ꓠꓸ ꓠꓹ ꓟ ꓠꓯ ꓜꓽ ꓫꓵꓽ ꓓꓳ ꓫꓵꓽ ꓕꓱ ꓟ ꓔꓯ ꓬꓲ ꓜꓶꓻ ꓒꓳꓹ ꓢꓷꓸ ꓬꓲ ꓗꓷ ꓐꓷˍ ꓠꓬ ꓣꓳ ꓡ ꓞꓳ ꓐꓱ ꓶ ꓙꓲ ꓖꓴ ꓙꓳˍ ꓟ ꓮ ꓡꓲ ꓕꓲ ꓫꓵꓽ ꓙꓲ ꓖꓴ ꓟꓽ ꓙꓳˍ ꓟ ꓮ ꓟꓬ ꓫꓵꓽ ꓙꓳˍ ꓥ ꓐꓰ ꓝꓮꓲ ꓠ ꓠꓬꓲ ꓓꓴ ꓙꓳˍ ꓥ꓿ ꓚꓵ ꓚꓵ ꓐꓯ ꓠꓬ ꓧꓶꓸ ꓕꓯ ꓮ ꓡꓲ ꓔꓶꓸˍ ꓟ ꓮ ꓡꓲ ꓮ ꓡꓲ ꓫꓳꓺˍ ꓟ ꓮ ꓡꓲ ꓟꓽ ꓥ ꓬꓲ ꓜꓶꓻ ꓒꓳꓹ ꓢꓷꓸ ꓢꓷꓸ ꓠꓲꓹ ꓐꓰ ꓫꓬꓹ ꓔ ꓟ ꓜꓽ ꓫꓵꓽ ꓓꓳ ꓫꓵꓽ ꓳ ꓛꓬꓽ ꓳ ꓟꓬꓲ ꓫꓳ ꓫꓵꓽ ꓫꓳ ꓙꓲꓽ ꓥ ꓔ ꓑꓳꓸ ꓠꓬ ꓚꓵ ꓚꓵ ꓐꓯ ꓠꓬ ꓣꓳ ꓧꓪꓽ ꓗꓳ ꓓꓵꓽ ꓐꓱ ꓶ ꓙꓲ ꓖꓴ ꓮꓽ ꓘꓶꓸ ꓟꓽ ꓙꓳˍ꓿ ꓦꓲ ꓟ ꓐꓱ ꓶ ꓠꓬ ꓐꓳ ꓡ ꓥꓳ꓿ ꓖꓳ ꓡꓱ ꓥ ꓟꓲ ꓖꓳ ꓟ ꓜꓽ ꓢꓲ ꓧꓪꓽ ꓗꓳ ꓓꓵꓽ ꓐꓱ ꓶ ꓙꓲ ꓖꓴ ꓙꓳ ꓚꓱꓹ ꓮꓽ ꓘꓶꓸ ꓟꓽ ꓙꓳˍ ꓐꓰ ꓢꓳꓼ ꓔ ꓢꓴ ꓢꓷꓸ ꓠꓲꓹ ꓙꓳ ꓒ ꓐꓴ ꓡꓰ ꓐꓯ ꓔ ꓡꓳ꓿ ꓠꓬꓲꓸ ꓠꓬꓲ ꓳ ꓫꓬꓻ ꓔꓶ ꓥ ꓟꓲ ꓣꓳ ꓔꓶꓸˍ ꓟ ꓬꓲ ꓫꓵꓸ ꓔꓯ ꓟꓽ ꓥ ꓢꓴ ꓡꓰ ꓪꓴꓽˍ ꓟ ꓬꓲ ꓫꓵꓸ ꓔꓯ ꓣꓳ ꓔꓶ ꓢꓷ ꓧꓶꓸ ꓕꓯ ꓕꓲ ꓜꓶꓻ ꓡꓰ ꓟꓽ ꓥ꓿ ꓕꓲ ꓜꓲ ꓗꓪ ꓮꓽ ꓘꓶꓸ ꓟꓽ ꓥ ꓡꓰ ꓠꓬꓲꓽ ꓕꓴꓽ ꓬꓲ ꓕꓴꓽ ꓕꓴꓽˍ ꓥ꓿ ꓧꓶꓸ ꓕꓯ ꓟ ꓜꓶꓻ ꓗꓪ ꓔꓶꓸˍ ꓟ ꓳ ꓫꓬꓻ ꓠꓬ ꓕꓲ ꓗ ꓕꓲ ꓧꓶꓸ ꓬꓲ ꓕꓴꓽ ꓟꓽ ꓓꓲ ꓡꓱ ꓫꓬꓼ ꓟꓲ ꓙꓳˍ꓿ ꓓꓲ ꓥ ꓟꓲ ꓬꓲ ꓟꓸ ꓢꓶꓽ ꓟꓽ ꓐꓲ ꓜꓲꓼ ꓫꓬꓼ ꓟꓲ ꓕꓱ ꓡꓰ ꓙꓳˍ ꓥꓳ꓿ ꓖꓳ ꓡꓱ ꓥ ꓟꓲ ꓖꓳ ꓟ ꓠꓬ ꓜꓽ ꓙꓲˍ ꓣꓳ ꓐꓱ ꓶ ꓙꓲ ꓖꓴ ꓙꓳˍ ꓟ ꓥ ꓡꓳ꓿ ꓠꓬꓲꓸ ꓠꓬꓲ ꓔꓶꓸˍ ꓟ ꓕꓲ ꓜꓲ ꓗꓪ ꓐꓰ ꓠꓬꓲꓽ ꓕꓴꓽ ꓓꓲˍ ꓐꓯ ꓟ ꓠꓬ ꓠꓴ ꓮ ꓡꓲ ꓔꓶ ꓡꓰ ꓖꓳ ꓟ ꓠꓬ ꓠꓬꓲꓽ ꓕꓴꓽ ꓓꓲ ꓡ ꓥꓳ꓿ ꓖꓳ ꓡꓱ ꓥ ꓟꓲ ꓖꓳ ꓟ ꓔꓯ ꓠꓴ ꓝꓮꓲ ꓕꓲ ꓧꓶꓸ ꓠꓯꓸ ꓦꓬꓼ ꓐꓱ ꓶ ꓐꓯ ꓢꓲ ꓬꓲ ꓫꓵꓸ ꓛꓬ ꓐꓷˍ ꓠꓬ ꓠꓴ ꓮꓽ ꓔꓳ ꓗꓷ ꓥꓳ꓿ ꓝꓮꓲ ꓕꓲ ꓧꓶꓸ ꓔꓶ ꓐꓷˍ ꓠꓬ ꓖꓳ ꓟ ꓡꓰ ꓐꓰ ꓙꓲ ꓡ ꓟꓽ ꓙꓲ꓿ ꓖꓳ ꓟ ꓪꓴꓸ ꓠꓬꓲ ꓠꓬꓲꓸ ꓠꓬꓲ ꓶꓻ ꓡꓯꓼ ꓚꓱꓹ ꓗꓪ ꓬꓰ ꓢꓲ ꓪꓴ-ꓫꓬ ꓔꓶ ꓢꓴ ꓥ ꓔ ꓑꓳꓸ ꓥ ꓟꓲ ꓬꓲ ꓫꓵꓸ ꓔꓯ ꓪꓴꓽ ꓙꓲꓽ ꓘꓰꓼ ꓗꓷ ꓔꓶ ꓖꓳ ꓡꓱ ꓬꓰ ꓢꓷ ꓝꓮꓲ ꓕꓲ ꓧꓶꓸ ꓪꓴꓽ ꓗꓷ ꓟ ꓥ ꓡꓳ꓿ ꓖꓳ ꓟ ꓔꓯ ꓠꓴ ꓜꓽ ꓐꓷˍ ꓠꓬ ꓮꓽ ꓘꓶꓸ ꓜꓽ ꓟꓽ ꓙꓵ ꓜꓽ ꓟꓽ ꓢꓳ ꓕꓱ ꓡꓱ ꓗꓷ ꓡꓰ ꓥꓳ꓿ ꓝꓮꓲ ꓖꓳ ꓪꓴ-ꓫꓬ ꓖꓳ ꓟ ꓠꓬ ꓜꓽ ꓓꓻ ꓡꓰꓳ ꓐꓯ ꓗꓪ ꓚꓳ ꓮꓽ ꓘꓶꓸ ꓥ ꓡꓰ ꓔꓲ ꓫꓵꓽ ꓠꓽ ꓠꓬꓲ ꓗꓴꓸ ꓚꓸ ꓗꓪ ꓓꓰꓽ ꓠꓴ ꓜꓽ ꓪ ꓥꓳ꓿ ꓢ ꓦꓬꓼ ꓡꓲ ꓦꓬꓼ ꓗꓳꓸ ꓑꓳꓸ ꓠꓬ ꓬꓲ ꓠꓬ ꓩꓴ ꓡꓰ ꓢꓷ ꓘꓳꓼ ꓟꓽ ꓓ ꓛꓴꓻ ꓟꓽ ꓙꓲ ꓚꓸ ꓟꓽ ꓙꓲ ꓕꓱ ꓡꓱ ꓗꓷ ꓡꓰ ꓥꓳ꓿ ꓢꓴ ꓗꓴꓷꓼ ꓗꓪ ꓠꓬ ꓕꓱ ꓟ ꓔꓯ ꓠꓬ ꓙꓶꓽ ꓤ ꓟ ꓞꓲ ꓫꓳ ꓠꓹ ꓟ ꓐꓱ ꓶ ꓬꓲ ꓤ ꓙꓽ ꓖꓶ ꓢꓷ ꓪꓴꓽˍ ꓟ ꓥ ꓡꓳ꓿ ꓖꓳ ꓡꓲ ꓬꓰ ꓢꓷ ꓖꓴꓽ ꓜꓽˍ ꓟ ꓖꓶ ꓜꓽˍ ꓟ ꓙꓶꓽ ꓜꓽ ꓟ ꓞꓲ ꓥ ꓟꓲ ꓦꓬꓼ ꓠꓬꓲ ꓓꓴꓸ ꓓꓴꓸ ꓗꓪ ꓞꓽ ꓞꓽ ꓪꓴꓽ ꓡ ꓟ ꓙꓶꓽ ꓜꓽ ꓟ ꓞꓲ ꓔꓯ ꓝꓮꓲ ꓖꓶ ꓜꓽˍ ꓟ ꓪꓴꓸ ꓠꓬꓲ ꓕꓲ ꓚꓸ ꓐꓲ ꓕꓲ ꓚꓸ ꓠꓬꓲ ꓚꓸ ꓗꓷ ꓡꓰ ꓠꓬ ꓖꓳ ꓟ ꓖꓳ ꓟ ꓗꓪ ꓐꓰ ꓫꓳ ꓦ ꓟ ꓙꓶꓽ ꓤ ꓟ ꓞꓲ ꓔꓯ ꓣꓳ ꓡ ꓞꓳ ꓐꓴ ꓜꓽ ꓐꓷˍ ꓠꓬ ꓣꓳ ꓐꓱ ꓶ ꓒ ꓗꓳꓹ ꓓꓵ ꓐꓱ ꓶ ꓮꓽ ꓘꓶꓸ ꓙꓲ ꓖꓴ ꓟꓽ ꓙꓳˍ꓿ ꓠꓻ ꓫꓵꓽ ꓔꓯ ꓟꓬꓽ ꓠꓬꓲ ꓒꓬꓱꓼ ꓡꓰ ꓢꓲ ꓥ ꓐꓰ ꓢꓳꓼ ꓢꓴ ꓢꓷꓸ ꓠꓲꓹ ꓙꓳ ꓢꓴ ꓡꓰ ꓕꓱ ꓡꓱ ꓐꓯ ꓔ ꓡꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓠꓬꓲꓸ ꓠꓬꓲ ꓙꓲ ꓔꓲ ꓘꓴꓽ ꓗꓪ ꓪꓴꓽ ꓔꓬ ꓟ ꓜꓽ ꓫꓵꓽ ꓓꓳ ꓫꓵꓽ ꓥ ꓔ ꓑꓳꓸ ꓔꓯ ꓥ ꓟꓲ ꓣꓳ ꓐꓳ ꓡꓳꓸ ꓠꓬꓲ ꓢꓷ ꓪꓴꓽ ꓜꓽ ꓠ ꓗꓹ ꓡꓳ꓿ ꓮꓸ ꓫꓵ ꓪꓴꓸ ꓠꓬꓲ ꓥ ꓣꓳ ꓦꓲ ꓘꓴꓽ ꓗꓪ ꓫꓪ ꓟ ꓮꓸ ꓬꓹ ꓕꓲ ꓘꓹ ꓠꓬ ꓙꓲ ꓔꓲ ꓗꓪ ꓪꓴꓽˍ ꓟ ꓬꓲ ꓒꓵꓽ ꓠꓬ ꓮꓽ ꓘꓶꓸ ꓟꓽ ꓥ ꓡꓰ ꓕꓶꓽ ꓟꓶꓽ ꓗ ꓔꓯ ꓪꓴꓽ ꓔꓬ ꓥꓳ꓿ ꓖꓶ ꓕꓯ ꓖꓪ ꓮꓽ ꓢꓳ ꓐꓯˍ ꓟ ꓜꓽ ꓫꓵꓽ ꓓꓳ ꓫꓵꓽ ꓔꓯ ꓚꓸ ꓢꓷꓸ ꓪꓴꓽ ꓔ ꓟ ꓮꓸ ꓶˍ ꓮꓸ ꓪꓯꓼ ꓧꓪꓽ ꓐꓴ ꓠꓬ ꓬꓲ ꓒꓵꓽ ꓘꓶꓸ ꓕꓯˍ ꓮꓸ ꓶˍ ꓕꓲ ꓚ ꓡꓰ ꓢ ꓔꓴ ꓡꓲ ꓔꓴ ꓕꓱ ꓡꓱ ꓫꓵꓽ ꓔꓯ ꓢꓳꓼ ꓠꓬ ꓣꓳ ꓠꓬ ꓟꓽ ꓙꓳˍ ꓢꓴ ꓥ ꓟ ꓪꓴꓸ ꓠꓬꓲ ꓖꓳ ꓟ ꓔꓯ ꓪꓴꓽ ꓜꓽ ꓜꓽ ꓠ ꓗꓷ ꓡꓰˍ ꓥꓳ꓿ ꓖꓳ ꓡꓱ ꓥ ꓟꓲ ꓣꓳ ꓐꓱ ꓶ ꓙꓲ ꓖꓴ ꓟꓽ ꓙꓳˍ꓿ ꓟꓽ ꓙꓳˍ ꓟ ꓕꓯꓽ ꓢꓲ ꓟꓬꓽ ꓠꓬꓲ ꓧꓪꓽ ꓗꓳ ꓓꓵꓽ ꓐꓱ ꓶ ꓙꓲ ꓖꓴ ꓟꓽ ꓙꓳˍ ꓟ ꓔꓯ ꓣꓳ ꓜꓽ ꓢꓲ ꓠꓻ ꓓꓴ ꓒꓬꓽ ꓓꓴ ꓔꓳꓹ ꓜꓳꓽ ꓡ ꓕꓯ ꓣꓳ ꓠꓯꓸꓼ ꓗꓪ ꓟꓬꓽ ꓠꓬꓲ ꓒꓴ ꓟꓶꓽ ꓓꓴ ꓘꓶꓸ ꓙꓳ ꓡ ꓥꓳ꓿ ꓖꓳ ꓕꓯ ꓟꓬꓽ ꓠꓬꓲ ꓫꓸ ꓡ ꓥꓳ꓿ ꓐꓯ ꓠꓲꓹ ꓫꓵˍ ꓟ ꓠꓬ ꓙꓲ ꓘꓴꓽ ꓗꓪ ꓙꓰ ꓢꓲ ꓳ ꓛꓬꓽ ꓳ ꓟꓲ ꓪꓴꓽ ꓜꓽ ꓥ ꓟꓲ ꓮꓽ ꓘꓶꓸ ꓡꓳꓸ ꓐꓲꓽˍ ꓟ ꓔꓯ ꓓꓰꓽ ꓪꓴ ꓜꓽ ꓙꓲ ꓠ ꓛꓲꓽ ꓬꓲ ꓛꓱꓽ ꓔ ꓓꓴ ꓟ ꓔꓯ ꓓꓰꓽ ꓪꓴ ꓢꓲ ꓜꓽˍ ꓕꓯ ꓣꓳ ꓠꓯꓸꓼ ꓗꓪ ꓙꓲ ꓖꓴ ꓟꓽ ꓙꓳˍ꓿ ꓐ ꓡ ꓠꓬ ꓣꓳ ꓑ ꓕꓲ ꓒ ꓠꓶꓽ ꓗꓪ ꓣꓳ ꓦꓲ ꓘꓴꓽ ꓗꓪ ꓣꓳ ꓦ ꓖꓶ ꓓꓴꓽ ꓗꓪ ꓧꓶꓸ ꓕꓯ ꓤꓶꓻ ꓗꓪ ꓐꓰ ꓔꓶˍ ꓟ ꓳ ꓛꓬꓽ ꓳ ꓟꓲ ꓥ ꓔ ꓑꓳꓸ ꓔꓯ ꓣꓳ ꓔꓶ ꓢꓷ ꓣꓳ ꓚꓲ ꓛꓬ ꓦꓲ ꓗꓪ ꓐꓰ ꓔꓶ ꓢꓷ ꓜꓽ ꓪ ꓠ ꓣꓱꓽ ꓪ ꓠ ꓣꓳ ꓐꓳ ꓢꓯꓼ ꓕꓵꓼ ꓠ ꓔ ꓥ꓿ ꓖꓳ ꓡꓱ ꓟꓽ ꓥ ꓐꓷˍ ꓠꓬ ꓣꓳ ꓤꓶꓻ ꓠꓬ ꓬꓲ ꓤꓶꓻ ꓟꓽ ꓛꓵˍ ꓕꓯ ꓠꓻ ꓫꓵꓽ ꓠꓻ ꓙꓲꓽ ꓗꓪ ꓐꓰ ꓫꓸ ꓙꓵ ꓓꓴ ꓔꓳꓹ ꓜꓳꓽ ꓡ ꓥꓳ꓿ ꓠꓬꓲꓸ ꓠꓬꓲ ꓟ ꓦꓬꓼ ꓠꓬꓲ ꓠꓻ ꓫꓵꓽ ꓠꓻ ꓙꓲꓽ ꓥ ꓔ ꓑꓳꓸ ꓠꓬ ꓧꓶꓸ ꓕꓯ ꓟ ꓠꓻ ꓫꓵꓽ ꓡꓰ ꓟꓽ ꓪꓽ ꓟꓽ ꓫꓱꓹ꓿ ꓠꓬ ꓞꓲꓼ ꓧꓪ ꓡꓰ ꓮꓽ ꓘꓶꓸ ꓫꓸ ꓓꓳ ꓫꓵꓽ ꓠꓬ ꓠꓻ ꓫꓵꓽ ꓓꓰꓽ ꓕꓱ ꓡꓰ ꓟꓬꓹ ꓓꓳ ꓡ ꓟ ꓪꓴꓸ ꓠꓬꓲ ꓟꓽ ꓓ ꓣꓳ ꓐꓳ ꓬꓰ ꓟꓴ ꓠꓸ ꓟ ꓠꓬ ꓜꓽ ꓫꓵꓽ ꓓꓳ ꓫꓵꓽ ꓕꓱ ꓟ ꓔꓯ ꓮꓽ ꓘꓶꓸ ꓬꓰ ꓟꓴ ꓢꓷ ꓣꓳ ꓐꓳ ꓜꓽ ꓓꓴ ꓬꓰ ꓡꓯ ꓔꓶ ꓓꓴ ꓬꓰ ꓡꓯ ꓣꓱꓽ ꓓꓴ ꓬꓰ ꓡꓯ ꓐꓰ ꓢꓷꓸ ꓙ ꓟꓶ ꓙ ꓠꓲꓹ ꓫꓵˍ ꓥꓳ꓿ ꓣꓳ ꓫꓵꓽ ꓐꓴ ꓗꓳ ꓡꓳ ꓗꓪ ꓠꓻ ꓓꓴ ꓒꓬꓽ ꓓꓴ ꓗꓪ ꓐꓰ ꓶꓽ ꓡꓰ ꓢꓲ ꓜꓶꓻ ꓫꓵꓻ ꓟꓬ ꓫꓵˍ ꓟ ꓣꓱꓽ ꓛꓰ ꓮꓽ ꓙꓵ ꓠꓯꓸꓼ ꓗꓪ ꓟꓶ ꓡꓰ ꓝꓲ꓿ ꓮꓽ ꓙꓵ ꓢꓴ ꓧꓪꓸ ꓧꓪ ꓔꓬ꓿ ꓕꓱ ꓕꓲ ꓐ ꓗꓪ ꓠꓬ ꓮ ꓣꓱ ꓡꓲ ꓢꓴ ꓢꓰꓽ ꓔꓯ ꓠ ꓠꓹ ꓢꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓗꓪ ꓡꓰ ꓫꓴ ꓔꓯ ꓒꓴ ꓖꓶ ꓩꓴ ꓡ ꓥꓳ꓿ ꓠꓻ ꓡꓳꓹ ꓢꓲ ꓢꓰꓽ ꓪ ꓣꓳ ꓔꓱꓹ ꓬꓲꓼ ꓡꓯ ꓮꓽ ꓙꓵ ꓢꓴ ꓧꓪ ꓧꓪ꓿ꓧꓶꓸ ꓕꓯ ꓥꓪ ꓠꓲꓹ ꓠꓴ ꓢꓴ ꓕꓲ ꓣꓳ ꓙꓳ ꓗꓳ꓿ ꓠꓲꓹ ꓟ ꓘꓴ ꓠꓯꓸ ꓚꓵ ꓚꓵ ꓥꓪ ꓠꓲꓹ ꓠꓴ ꓡꓳ꓿ ꓮ ꓟꓬ ꓗꓪ ꓛꓲ ꓓꓴ ꓙ ꓥꓳ ꓡꓳ ꓔ ꓟ ꓬꓲ ꓟꓽ ꓢꓲ ꓤꓶꓻ ꓦꓬꓼ ꓠꓬꓲ ꓮꓽ ꓙꓵ ꓬꓲꓻ ꓐꓱ ꓮ ꓡꓰ꓿ ꓠꓬꓲꓸ ꓠꓬꓲ ꓥꓪ ꓬꓲ ꓔꓯ ꓐꓯ ꓖꓶ ꓟ ꓠꓴ ꓠꓲꓹ ꓘꓶ ꓘꓳ ꓣꓳ ꓖꓶ ꓡ ꓥꓳ ꓐꓰ ꓥꓪ ꓢꓪꓸ ꓔ ꓡꓳ꓿ ꓖꓳ ꓡꓱ ꓥ ꓟꓲ ꓓꓴ ꓙ ꓥꓳ ꓡꓳ ꓔ ꓟ ꓬꓲ ꓖꓳ ꓥꓳ꓿ ꓒꓳꓹ ꓖꓶ ꓡ ꓟ ꓠꓬ ꓟꓽ ꓠꓲꓹ ꓠꓴ ꓙꓳ꓿ ꓥꓪ ꓠꓲꓹ ꓟ ꓐꓶ ꓡꓰꓳ꓿ ꓠꓴ ꓠꓲꓹ ꓞꓳ ꓡꓰ ꓢꓴ ꓕꓲ ꓣꓳ ꓮ ꓡꓲ ꓗꓹ ꓠꓬꓲ ꓥꓪ ꓔꓯ ꓒꓲꓼ ꓗ ꓡ꓿ ꓥꓪ ꓢꓲ ꓠꓲ ꓟꓽ ꓢꓲ ꓠꓲ ꓒꓴ ꓫꓵꓽ ꓙꓪ ꓢꓴ ꓟꓽ ꓥ ꓠꓬꓲ ꓠꓲꓹ ꓜꓳ ꓗꓷ ꓡ ꓥꓪ ꓔꓯ ꓐꓯ ꓖꓶ ꓡꓯ꓿ ꓥꓪ ꓠꓲꓹ ꓠꓵ ꓟ ꓛꓬꓻ ꓡꓬ ꓡ꓿ꓠꓬꓲꓸ ꓠꓬꓲ ꓥꓪ ꓬꓲ ꓔꓯ ꓐꓯ ꓖꓶ ꓟ ꓠꓴ ꓠꓲꓹ ꓘꓶ ꓘꓳ ꓣꓳ ꓖꓶ ꓡ ꓥꓳ ꓐꓰ ꓥꓪ ꓢꓪꓸ ꓔ ꓡꓳ꓿ ꓖꓳ ꓡꓱ ꓥ ꓟꓲ ꓓꓴ ꓙ ꓥꓳ ꓡꓳ ꓔ ꓫꓵꓽ ꓙꓳˍ ꓢꓴ ꓟꓽ ꓥ ꓠꓬꓲ ꓠꓲꓹ ꓜꓳ ꓗꓷ ꓡ ꓥꓪ ꓔꓯ ꓐꓯ ꓖꓶ ꓡꓯ꓿ ꓥꓪ ꓠꓲꓹ ꓟ ꓐꓶ ꓡꓰꓳ꓿ ꓠꓴ ꓡꓰ ꓞꓳ ꓡꓰ ꓢꓴ ꓕꓲ ꓣꓳ ꓮ ꓡꓲ ꓗꓹ ꓠꓬꓲ ꓥꓪ ꓔꓯ ꓒꓲꓼ ꓗ ꓡ꓿ ꓥꓪ ꓢꓲ ꓠꓬꓲ ꓟꓽ ꓢꓲ ꓠꓬꓲ ꓩꓴ ꓫꓵꓽ ꓙꓳˍ ꓢꓴ ꓟꓽ ꓥ ꓠꓬꓲ ꓠꓲꓹ ꓜꓳ ꓗꓷ ꓡ ꓥꓪ ꓔꓯ ꓐꓯ ꓖꓶ ꓡꓯ꓿ ꓥꓪ ꓠꓲꓹ ꓠꓯꓸ ꓟ ꓛꓬꓻ ꓡꓰˍ ꓡ꓿ ꓢꓴ ꓠꓽ ꓠꓬꓲ ꓡ ꓟꓽ ꓬꓲ ꓡ ꓢꓴ ꓔꓯ ꓥꓳ ꓡꓳ ꓔꓬ ꓡ꓿ ꓬꓲ ꓠꓴ ꓔꓯ ꓡꓳ ꓔꓲ ꓣꓳ ꓟꓽ ꓥ ꓡ꓿ ꓚꓵ ꓚꓵ ꓐꓯ ꓠꓬ ꓥ ꓠꓬ ꓥ ꓟꓲ ꓥꓪ ꓠꓲꓹ ꓟ ꓤ ꓬꓲ ꓔꓯ ꓡꓰ ꓢꓲ ꓙꓰ ꓔꓬ ꓢꓴ ꓡꓲ ꓐꓯ ꓡ ꓟꓽ ꓬꓲ ꓡ ꓢꓴ ꓔꓯ ꓟꓲ ꓡꓲ ꓕꓲ ꓦ ꓬꓲ ꓠꓴ ꓔꓬ ꓗꓪ ꓝꓮꓲ ꓟꓽ ꓒꓳ ꓡꓳ꓿ ꓕꓱ ꓟ ꓔꓯ ꓥꓪ ꓢꓲ ꓠꓬ ꓢꓲ ꓟꓲ ꓥꓪ ꓠꓲꓹ ꓟ ꓤ ꓬꓲ ꓑꓶꓸ ꓓꓴ ꓠꓽ ꓔꓬ ꓠꓬꓲ ꓬꓲ